ꓬꓰ-ꓢꓴ ꓙꓲ-ꓢꓴ ꓠꓯꓸꓼ ꓗꓪ ꓠꓲꓹ ꓠꓴˍ ꓟ ꓬꓲꓼ ꓤ ꓠꓬꓲ ꓤ ꓐꓴ꓾ ꓔꓱꓹ ꓕꓲ ꓙꓵꓹ ꓘꓴ ꓞꓳ ꓚ ꓟꓲꓽ ꓔꓯ ꓢꓪꓸ ꓟ ꓙꓲꓽ ꓗꓪ ꓠꓬ AD 400 ꓘꓳꓼ ꓐꓰ 500 ꓘꓳꓼ ꓠꓬꓲꓽ ꓗꓴꓸ ꓚ ꓗꓪ ꓙꓲꓽ ꓡꓳꓹ ꓬꓰ ꓟ ꓝꓲ ꓓꓴ ꓒꓲ-ꓕꓱ ꓬꓲ ꓛꓲ ꓥ ꓟ ꓘꓴ ꓞꓳ ꓬꓲ ꓓꓵ ꓣꓱꓽ ꓢꓴ ꓥ ꓟ ꓔꓲ ꓒ ꓪꓸ ꓔꓲ ꓑꓳꓸ ꓐꓳ ꓚꓱꓽ ꓔꓯ ꓟꓳꓸ ꓣꓳꓽ ꓢꓳ ꓓꓴ ꓬꓰ ꓡꓯ꓿ ꓡꓲ ꓢꓴ ꓥꓳꓽ ꓗꓪ ꓐꓰ ꓔꓲ ꓒ ꓪꓸ ꓔꓲ ꓑꓳꓸ ꓐꓯˍ ꓟ ꓬꓲ ꓟꓸ ꓟꓲꓽ ꓠꓬ ꓕꓱ ꓡꓰ ꓥ ꓡꓳ꓿ ꓔꓲ ꓒ ꓪꓸ ꓔꓲ ꓑꓳꓸ ꓠꓬ ꓔꓲ ꓒ ꓬꓲ ꓓꓵ ꓣꓱꓽ ꓢꓴ ꓐꓴ ꓠꓯꓸꓼ ꓗꓪ ꓟ ꓟꓽ ꓓ ꓪꓴꓽ ꓖꓴ ꓡꓰ ꓢꓴ ꓕꓲ ꓣꓳ ꓟ ꓥ ꓡꓳ꓿ ꓬꓲ ꓔꓯ ꓮ ꓡꓲ ꓔ ꓠꓲ ꓪꓸ ꓔꓲ ꓗꓷ ꓥ ꓐꓯ ꓠꓬ ꓬꓲ ꓠꓬ ꓪꓯ-ꓔꓲ-ꓗꓷ ꓐꓯˍ ꓟ ꓗꓴꓷꓼ ꓔꓯ ꓙꓲꓽ ꓢꓴ ꓥ ꓡꓳ꓿ ꓪꓯ-ꓔꓲ-ꓗꓷ ꓗꓴꓷꓼ ꓐꓯˍ ꓟ ꓠꓬ ꓮ ꓡꓲꓳ ꓫꓵꓽ ꓥ ꓐꓯ ꓠꓬ ꓟꓲ ꓕꓲ ꓕꓶꓻ ꓛꓲ ꓓꓰꓽ ꓙꓳˍ ꓟ ꓗꓴꓷꓼ ꓕꓲ ꓟ ꓥ ꓢꓲ ꓠꓬꓲ ꓘꓴ ꓞꓳ ꓬꓲ ꓓꓵ ꓣꓱꓽ ꓢꓴ ꓐꓴˍ ꓓꓰꓽ ꓔꓬ ꓟ ꓗꓴꓷꓼ ꓕꓲ ꓟ ꓥ ꓡꓳ꓿ ꓖꓳ ꓗꓪ ꓕꓲ ꓗꓴꓷꓼ ꓡꓰ ꓕꓲ ꓗꓴꓷꓼ ꓗꓪ ꓟ ꓡꓻˍ ꓟ ꓘꓴ ꓞꓳ ꓟꓬꓱꓽ ꓟꓯꓻ ꓢꓴ ꓐꓴ ꓔꓬ ꓔꓶꓸ ꓕꓲ ꓟ ꓥ ꓡꓳ꓿ ꓖꓳ ꓡꓰ ꓗꓴꓷꓼ ꓕꓲ ꓟ ꓬꓲ ꓫꓱꓸ ꓫꓳꓽ ꓗꓷ ꓡꓰˍ ꓟ ꓠꓬ ꓙꓲ-ꓠꓲ ꓠꓯꓸꓼ ꓗꓪ ꓕꓲ ꓟ ꓓꓰꓽ ꓙꓳˍ ꓟ ꓗꓴꓷꓼ ꓕꓲ ꓟ ꓥ ꓡꓳ꓿ ꓕꓱ ꓕꓲ ꓘꓳꓸ ꓗꓪ ꓠꓱꓸ ꓐꓯꓼ ꓗꓴꓷꓼ ꓬꓲ ꓓꓵ ꓣꓱꓽ ꓢꓴ ꓐꓴ ꓘꓶꓻ ꓡꓶꓽ ꓟꓽ ꓐ ꓡ ꓟ ꓗꓴꓷꓼ ꓬꓲ ꓓꓵ ꓣꓱꓽ ꓢꓴ ꓐꓴ ꓡꓰ ꓠꓬꓲꓸ ꓞꓹ ꓟ ꓬꓰ ꓟꓽ ꓐ ꓡ ꓟ ꓕꓲ ꓔꓶꓸ ꓕꓱ ꓡꓱ ꓗꓷ ꓡꓰ ꓠꓹ ꓟ ꓐꓰ ꓶ ꓙꓽ ꓖꓶ ꓔ ꓟ ꓗꓴꓷꓼ ꓕꓲ ꓟ ꓥ ꓡꓳ꓿ ꓖꓳ ꓡꓱ ꓠꓬꓲ ꓕꓱ ꓟ ꓔꓯ ꓠꓬ ꓕꓲ ꓐꓱ ꓐꓯˍ ꓟ ꓠꓬ ꓢꓲꓽ ꓫꓬ ꓟ ꓗꓴꓷꓼ ꓐꓰ ꓕꓱ ꓡꓱ ꓟꓬꓱ ꓖꓶ ꓔ ꓟ ꓥ ꓟꓲ ꓙꓳˍ ꓡꓳ꓿ ꓕꓱ ꓕꓲ ꓘꓳꓸ ꓗꓪ ꓟꓽ ꓓ ꓬꓲ ꓓꓵ ꓣꓱꓽ ꓢꓴ ꓠꓬ ꓝꓲ ꓓꓴ ꓒꓲ-ꓕꓱ ꓬꓲ ꓛꓲ ꓥ ꓟ ꓘꓴ ꓞꓳ ꓔꓯ ꓬꓲ ꓓꓵ ꓣꓱꓽ ꓢꓴ ꓔꓲ ꓒ ꓪꓸ ꓔꓲ ꓑꓳꓸ ꓠꓬ ꓕꓱ ꓕꓲ ꓘꓳꓸ ꓗꓪ ꓔꓬ ꓟ ꓥ ꓡꓳ꓿ ꓬꓲ ꓓꓵ ꓣꓱꓽ ꓔꓬ ꓟ ꓥ ꓡꓳ꓿ ꓖꓳ ꓡꓱ ꓢꓲ ꓠꓬꓲ ꓕꓱ ꓕꓲ ꓫꓵꓽ ꓠꓽ ꓗꓪ ꓠꓬ ꓢꓲ ꓒꓽ ꓬꓰ-ꓢꓴ ꓟꓴꓽ ꓗꓪ ꓓꓯꓽ ꓢꓲ ꓗꓪ ꓓꓯ ꓙꓰ ꓗꓷ ꓠꓬꓲ ꓢꓲ ꓗꓪ 400 ꓘꓳꓼ ꓐꓰ 500 ꓘꓳꓼ ꓠꓬꓲ ꓗꓴꓸ ꓚ ꓗꓪ ꓟ ꓔꓲ ꓒ ꓪꓸ ꓔꓲ ꓑꓳꓸ ꓐꓳ ꓚꓱꓽ ꓔꓯ ꓟꓳꓸ ꓣꓳꓽ ꓢꓳ ꓓꓴ ꓬꓰ ꓡꓯ꓿ AD 401 ꓘꓳꓼ ꓗꓪ ꓛꓲ ꓔꓲ ꓒ ꓪꓸ ꓔꓲ ꓑꓳꓸ ꓮ-ꓔ-ꓠ-ꓢꓲ-ꓬꓴ ꓕꓲ ꓠꓬ ꓔꓲ ꓒ ꓪꓸ ꓔꓲ ꓕꓱ ꓡꓰ ꓙꓲꓽ ꓗꓷ ꓟ ꓥ ꓪ꓿ ꓖꓳ ꓟ ꓗꓷ ꓠꓬꓲ ꓠꓬ AD 401 ꓘꓳꓼ 12 ꓦ ꓟ 21 ꓠꓬꓲ ꓗꓪ ꓚꓳꓸ ꓠꓲ 417 ꓘꓳꓼ 3 ꓦ ꓟ 12 ꓠꓬꓲ ꓗꓪ ꓛꓲ ꓔꓲ ꓒ ꓪꓸ ꓔꓲ ꓑꓳꓸ ꓲ-ꓠꓳ-ꓢꓯꓸ-ꓕꓲ ꓐꓯ ꓢꓴ ꓟ ꓙꓲꓽ ꓡꓳꓹ ꓬꓰ ꓫꓬꓼ ꓐꓷ꓿ ꓖꓳ ꓟ ꓗꓸ ꓠꓯꓸ ꓠꓬ AD 417 ꓘꓳꓼ 3 ꓦ ꓟ 18 ꓠꓬꓲ ꓗꓪ ꓚꓳꓸ ꓠꓲ AD 418 ꓘꓳꓼ 12 ꓦ ꓟ 26 ꓠꓬꓲ ꓗꓪ ꓛꓲ ꓔꓲ ꓒ ꓪꓸ ꓔꓲ ꓑꓳꓸ ꓜꓳ-ꓢꓲ-ꓟꓴ ꓐꓯ ꓢꓴ ꓟ ꓙꓲꓽ ꓡꓳꓹ ꓬꓰ ꓫꓬꓼ ꓐꓷ꓿ ꓖꓳ ꓡꓱ ꓢꓲ ꓠꓬꓲ AD 418 ꓘꓳꓼ 12 ꓦ ꓟ 28 ꓠꓬꓲ ꓗꓪ ꓚꓳꓸ ꓠꓲ AD 422 ꓘꓳꓼ 9 ꓦ ꓟ 4 ꓠꓬꓲ ꓗꓪ ꓛꓲ ꓠꓬ ꓔꓲ ꓒ ꓪꓸ ꓔꓲ ꓑꓳꓸ ꓐꓯ-ꓠꓯ-ꓩꓲ-ꓢ-ꓕꓲ ꓙꓲꓽ ꓡꓳꓹ ꓬꓰ ꓫꓬꓼ ꓐꓷ꓿ ꓖꓳ ꓟ ꓗꓷ ꓠꓯꓸ ꓠꓬ AD 422 ꓘꓳꓼ 9 ꓦ ꓟ 10 ꓠꓬꓲ ꓗꓪ ꓚꓳꓸ ꓠꓲ AD 432 ꓘꓳꓼ 7 ꓦ ꓟ 28 ꓠꓬꓲ ꓗꓪ ꓛꓲ ꓔꓲ ꓒ ꓪꓸ ꓔꓲ ꓑꓳꓸ ꓢꓲ-ꓡꓲ-ꓢꓲ-ꓔꓲ-ꓕꓲ ꓠꓬ ꓙꓲꓽ ꓡꓳꓹ ꓬꓰ ꓫꓬꓼ ꓐꓷ꓿ ꓖꓳ ꓟ ꓓꓳ ꓡꓰ ꓠꓬ AD 432 ꓘꓳꓼ 4 ꓦ ꓟ 31 ꓠꓬꓲ ꓗꓪ ꓚꓳꓸ ꓠꓲ AD 440 ꓘꓳꓼ 8 ꓦ ꓟ 18 ꓠꓬꓲ ꓗꓪ ꓛꓲ ꓔꓲ ꓒ ꓪꓸ ꓔꓲ ꓑꓳꓸ ꓢꓲ-ꓢꓲ-ꓔꓴ-ꓢ ꓙꓲꓽ ꓡꓳꓹ ꓬꓰ ꓫꓬꓼ ꓐꓷ꓿ ꓖꓳ ꓟ ꓓꓳ ꓡꓰ ꓠꓬ AD 440 ꓘꓳꓼ 9 ꓦ ꓟ 29 ꓠꓬꓲ ꓗꓪ ꓚꓳꓸ ꓠꓲ AD 461 ꓘꓳꓼ 11 ꓦ ꓟ 10 ꓠꓬꓲ ꓗꓪ ꓛꓲ ꓔꓲ ꓒ ꓪꓸ ꓔꓲ ꓑꓳꓸ ꓡꓲ-ꓬꓳ-ꓕꓲ ꓙꓲꓽ ꓡꓳꓹ ꓬꓰ ꓫꓬꓼ ꓐꓷ꓿ ꓬꓲ ꓕꓲ ꓞꓲꓼ ꓗꓪ ꓠꓬ ꓛꓬ-ꓢꓯ-ꓔꓯ ꓗꓪ ꓜꓲꓼ ꓓꓴ ꓓꓽ ꓟ ꓕꓲ ꓟ ꓬꓰ ꓐꓷ ꓥ꓿ AD 461 ꓘꓳꓼ 11 ꓦ ꓟ 19 ꓠꓬꓲ ꓗꓪ ꓚꓳꓸ ꓠꓲ AD 468 ꓘꓳꓼ 2 ꓦ ꓟ 29 ꓠꓬꓲ ꓗꓪ ꓛꓲ ꓠꓬ ꓔꓲ ꓒ ꓪꓸ ꓔꓲ ꓑꓳꓸ ꓦꓲ-ꓡ-ꓣꓲ-ꓬꓴ ꓙꓲꓽ ꓡꓳꓹ ꓬꓰ ꓫꓬꓼ ꓐꓷ꓿ ꓖꓳ ꓟ ꓗꓷ ꓠꓬ AD 468 ꓘꓳꓼ 3 ꓦ ꓟ 3 ꓠꓬꓲ ꓗꓪ ꓚꓳꓸ ꓠꓲ AD 483 ꓘꓳꓼ 3 ꓦ ꓟ 10 ꓠꓬꓲ ꓗꓪ ꓛꓲ ꓔꓲ ꓒ ꓪꓸ ꓔꓲ ꓑꓳꓸ ꓢꓲ-ꓐꓲ-ꓡꓲ-ꓢꓲ-ꓬꓴ ꓙꓲꓽ ꓐꓷ꓿ ꓖꓳ ꓟ ꓓꓳ ꓡꓰ ꓠꓬ AD 483 ꓘꓳꓼ 3 ꓦ ꓟ 13 ꓠꓬꓲ ꓗꓪ ꓚꓳꓸ ꓠꓲ AD 492 ꓘꓳꓼ 3 ꓦ ꓟ 1 ꓠꓬꓲ ꓗꓪ ꓛꓲ ꓔꓲ ꓒ ꓪꓸ ꓔꓲ ꓑꓳꓸ ꓩꓯ-ꓡꓲ-ꓢ ꓙꓲꓽ ꓫꓬꓼ ꓐꓷ꓿ ꓖꓳ ꓟ ꓓꓳ ꓡꓰ ꓠꓬ AD 492 ꓘꓳꓼ 3 ꓦ ꓟ 1 ꓠꓬꓲ ꓗꓪ ꓚꓳꓸ ꓠꓲ AD 496 ꓘꓳꓼ 11 ꓦ ꓟ 21 ꓠꓬꓲ ꓗꓪ ꓛꓲ ꓔꓲ ꓒ ꓪꓸ ꓔꓲ ꓑꓳꓸ ꓗ-ꓡꓯ-ꓢꓲ-ꓬꓴ ꓐꓯ ꓢꓴ ꓟ ꓙꓲꓽ ꓫꓬꓼ ꓐꓷ꓿ ꓖꓳ ꓟ ꓓꓳ ꓡꓰ ꓠꓬ AD 496 ꓘꓳꓼ 11 ꓦ ꓟ 24 ꓠꓬꓲ ꓗꓪ ꓚꓳꓸ ꓠꓲ AD 498 ꓘꓳꓼ 11 ꓦ ꓟ 19 ꓠꓬꓲ ꓗꓪ ꓛꓲ ꓔꓲ ꓒ ꓪꓸ ꓔꓲ ꓑꓳꓸ ꓮ-ꓔ-ꓠ-ꓢꓲ-ꓬꓴ ꓠꓬꓲꓽ ꓠꓬ ꓙꓲꓽ ꓫꓬꓼ ꓐꓷ꓿ AD 498 ꓘꓳꓼ 11 ꓦ ꓟ 22 ꓠꓬꓲ ꓗꓪ ꓚꓳꓸ ꓠꓲ AD 514 ꓘꓳꓼ 7 ꓦ ꓟ 19 ꓠꓬꓲ ꓗꓪ ꓛꓲ ꓠꓬ ꓔꓲ ꓒ ꓪꓸ ꓔꓲ ꓑꓳꓸ ꓢꓯꓼ-ꓟ-ꓛꓴ ꓙꓲꓽ ꓫꓬꓼ ꓐꓷ꓿ ꓕꓱ ꓟ ꓠꓬ AD 400 ꓘꓳꓼ ꓐꓰ 500 ꓘꓳꓼ ꓠꓬꓲꓽ ꓗꓴꓸ ꓚ ꓗꓪ ꓔꓲ ꓒ ꓪꓸ ꓔꓲ ꓐꓴ ꓚꓱꓹ ꓥ ꓡꓳ꓿